ᑕᐃᒪᙵᑦ ᐃᓄᐃᑦ ᑕᑯᓐᓇᒐᒃᓴᓕᕆᔨᒃᑯᑦ ᐱᒋᐊᓚᐅᖅᓯᒪᒻᒪᑕ 1980 ᐱᒋᐊᓕᓵᖅᑎᓪᓗᒍ ᐊᒥᓱᒻᒪᕆᐊᓗᐃᑦ ᐃᓅᔪᓐᓃᖅᓯᒪᓕᖅᐳᑦ. ᐃᓄᐃᑦ ᑕᑯᓐᓇᒐᒃᓴᓕᕆᔨᒃᑯᖏᓐᓂᑦ ᐊᔾᔨᓕᐅᖅᑕᐅᕙᓚᐅᖅᑐᑦ ᐅᖃᐅᓯᖏᑦ ᐱᓂᐊᕐᓂᖏᓪᓗ ᐃᑲᔪᕐᓂᖃᕐᔪᐊᖅᓯᒪᕗᑦ ᐃᓄᖕᓄᑦ ᑕᒪᐃᓐᓇ. ᑕᕝᕙᙵᓪᓕ ᑕᐃᒪ ᐃᒡᓗᓕᖕᒥᙶᖅᑐᓂ ᑕᑯᓂᐊᕋᔅᓯ ᐃᓅᔪᓐᓃᖅᓯᒪᔪᑦ ᐃᓚᖏᓐᓂᑦ. ᐅᖃᐅᓯᖏᑦ ᓴᙱᔫᖕᒪᑕ ᐳᐃᒍᖅᑕᐅᔭᕆᐊᖃᙱᓪᓗᑎᒡᓗ ᐅᖃᐅᓯᑦᑎᐊᕚᓂᖏᓐᓄᑦ. ᑖᓐᓇ ᓯᕗᓪᓕᐅᓂᐊᖅᑐᖅ ᒫᒃ ᐃᔾᔭᖏᐊᖅ. ᓂᒋᖅ ᐊᓄᕌᓕᖅᓴᖅᑐᐊᕋᒥ ᖃᓐᓂᙱᓪᓗᓂ ᑕᕝᕙ ᖃᕐᕈᑎᓂᐊᖅᐹ ᑕᐃᒪᓐᓇᐃᓪᓗᓂ ᐊᓄᕌᖅᖢᓂ. ᐊᒻᒪ ᓱᓕ ᑭᖑᓪᓕᕐᒥᒃ ᖃᓐᓂᙱᒃᑯᓂ ᓱᓕ ᓂᒋᕐᒥᒃ ᐊᓄᕌᕐᓂᐊᖅᐳᖅ. ᓂᒡᒋᓕᓵᖅᖢᓂ ᖃᓐᓂᓯᑲᐅᑎᒋᒍᓂ ᐊᑯᓂᐅᔾᔮᙱᓚᖅ ᑕᒪᓐᓇ ᖃᓐᓂᓲᖑᓂᖓ ᓇᓗᓇᐃᒃᑯᑕᐅᒻᒥᔪᖅ. ᑕᕝᕙ ᓂᒡᒋᑐᖃᐅᔭᔾᔮᙱᑦᑕᕌᖓᒥ ᖃᓐᓂᓕᖅᖢᓂ ᓂᒋᖅᐸᕋᒥ ᖃᓐᓂᓕᖅᖢᓂ ᑕᐃᒪ ᐊᓄᕌᑐᖃᐅᔭᔾᔮᙱᓚᖅ. ᑖᓐᓇ ᐊᑕᐅᓰᓐᓇᐅᙱᒻᒪᑦ ᓂᒋᖅ ᐊᓄᕆᓂᓛᒃ ᑕᒪᕐᒥᐅᒐᓗᐊᖅ. ᐊᓄᕆᑦ ᑎᓴᒪᐅᖕᒪᑕ ᐊᔾᔨᒌᒃᐹᑦ? ᐊᔾᔨᒌᙱᑦᑐᓄᒃ ᐅᑯᐊ. ᐅᐊᖕᓇᕐᓕ ᑕᕝᕙ ᐊᐳᑖ ᐅᑭᐅᒃᑯᓪᓕᓛᒃ. ᐃᒪᓐᓇ ᒪᓂᕋᐅᔪᓐᓃᖅᑎᑦᑎᒍᐊᒃᑐᐊᓘᕗᖅ. ᐊᓄᕆ ᐊᔾᔨᒌᒑᓗᖕᒥᒃ ᐃᒪᓐᓇ ᐊᓄᕌᕈᓐᓇᙱᒻᒪᑦ ᐅᐊᖕᓂᖅᖢᓂ ᐊᒃᓱᕈᓕᔫᒥᔮᓗᒃᖢᓂ ᐱᖅᓯᕋᓗᐊᕋᒥ ᐊᒻᒪ ᐊᒃᓱᕈᕆᐊᒃᑲᓐᓂᓕᖅᐸᒃᖢᓂ ᐸᓚᖅᓯᕙᒃᖢᓂ ᑕᐃᒪᓐᓇ ᐊᐳᑎ. ᑕᐃᒪᓐᓇ ᐅᐊᖕᓇᖅ ᐊᓄᕌᕈᓯᖃᕋᒥ ᒪᓂᕋᐅᔪᓐᓃᖅᑎᑦᑎᒍᐊᒃᐳᖅ ᐊᒻᒪ ᐊᖏᔫᑎᙳᖅᑎᑦᑎᓪᓗᓂ ᐃᓚᖏᓐᓂ. ᐅᖅᑯᐃᒪᓂᖏᑦᑕ ᐊᐳᑎᖏᓐᓂ. ᓂᒋᕐᓕ ᖃᓄᐃᓲᖑᕙ? ᑖᓐᓇᓕ ᓂᒋᖅ ᐊᔾᔨᒌᖕᓂᖅᓴᒥᒃ ᐊᒃᓱᕈᓕᒃ ᐃᒪᓐᓇᓕᖅᑖᖅᑎᑖᕋᓗᒃᑐᓂ ᐱᕙᙱᓐᓂᖅᓴᐅᔪᖅ ᐊᐅᔭᒃᑯᓪᓕᓛᒃ ᐅᑭᐅᒃᑯᓪᓗ ᑕᐃᒪᓐᓇᑦᑕᐅᖅ ᐊᑕᐅᓰᓐᓇᓕᒍᐊᖕᓂᖅᓴᐅᖕᒪᑦ ᐊᓄᕆᐊ ᑖᓐᓇ ᐊᓄᕌᕐᓂᐊᓗᐊ ᑎᑭᔫᒥᕙᒃᑲᓗᐊᖅᖢᓂ ᐅᐊᖕᓇᑑᙱᓪᓗᓂ ᐊᔾᔨᒌᖕᓂᖅᓴᐅᔪᒥᒃ ᐊᓄᕌᓲᖑᖕᒪᑦ ᑖᓐᓇ ᐅᐊᖕᓇᓪᓕ ᐊᐱᔭᖏᑎᑐᑦ ᐊᐱᑎᑦᑎᔪᓐᓇᙱᑦᑐᖅ ᒪᓂᖅᑲᒃᑎᑦᑎᔪᓐᓇᖔᖅᑐᕐᓘᓐᓃᑦ. ᐊᓄᕆᐅᑉ ᓇᓗᓇᐃᒃᑯᑕᖓᓂᒃ ᐱᑕᖃᓲᖑᕙ? ᓂᒡᒋᓚᐅᖅᓯᒪᙱᓪᓗᓂ ᓯᓚᖅᑭᖅᖢᓂ ᐅᐊᖕᓂᐅᒪᕈᔪᒃᖢᓂ ᓂᒋᖅᐸᓚᐅᖅᓯᒪᓇᓂ ᑕᕝᕙ ᓄᕗᔭᑕᖃᖅᐸᑦ ᐅᓐᓄᐊ ᓯᓈᖓᑕ ᒥᒃᓵᒎᙱᑦᑐᖅ. ᓄᕗᔭᑕᖃᖅᐸᑦ ᐅᐊᖕᓇᖅ ᒥᒃᓯᖔᖓᒍᑦ ᑕᑭᔪᕋᐅᔭᐅᓗᓂ. ᐃᒪᓐᓇ ᓄᕗᔭᑲᑕᓐᓇᐅᙱᓪᓗᓂ ᑕᑭᔪᕋᐅᔭᐅᓗᓂ ᑕᐃᒪ ᓂᒋᖅᐸᕐᓂᐊᓕᖅᐳᖅ. ᐅᕙᖓᓕ ᑕᐃᒪᓐᓇ ᖃᐅᔨᖅᑲᐅᔭᓯᒪᔭᕋ. ᐃᓛ ᖃᐅᔨᓯᒪᔭᕋ ᐃᓛ ᐅᑭᐅᒃᑯᑦ ᐊᐃᑉᐸᒍᒪᒧᑦ. ᑖᓐᓇ ᓇᓗᓇᐃᒃᑯᑕᕆᕙᓚᐅᖅᑕᕋᓕ. ᓇᓗᓇᐃᒃᑯᑕᐅᕙᒃᑐᖅ ᐃᓛ. ᓄᕗᔭᕋᐅᔭᖅ. ᐅᐊᖕᓂᕋᓗᐊᖅᑎᓪᓗᒍ ᓱᓕ. ᑕᐃᒪ ᓂᒋᖅᐸᕐᓂᐊᓕᕐᒪᑕᐅᕙ ᑕᑯᒃᓴᐅᔪᖃᓕᖅᐳᖅ. ᓄᕗᔭᒥᒃ ᑐᐊᑦᑐᒥᒃ. ᑕᕝᕙ ᐅᓐᓄᐊᖑᓚᐅᖅᖢᓂ ᖃᐅᕗᖅ. ᐅᐊᖕᓂᕈᓐᓃᖅᑐᖅ ᑕᐃᒪ ᓂᒋᖅᐸᓕᖅᐳᖅ. ᑖᓐᓇ ᓇᓗᓇᐃᒃᑯᑕᐅᔪᖅ. ᐅᐊᖕᓇᕐᓕ ᖃᐅᔨᒪᔾᔪᑎᖃᕆᕙ? ᐃᓛᓐᓂ ᐱᓂᐊᙳᐊᖅᖢᓂ, ᐊᓄᕌᕐᓂᐊᙳᐊᖅᖢᓂ ᐱᑕᖃᖅᐸᒐᓂ ᐃᓛᓐᓂ ᑕᐃᒪ ᓇᓗᓇᐃᒃᑯᑕᖃᖅᐸᖕᒥᒐᒥ ᐃᓛᒃ ᓄᕗᔭᑲᑦ ᐃᒪᓐᓇᓕ ᖃᐃᕋᑦᑐᐊᓗᖕᓂᒡᓕ ᒪᑯᓂᖓ ᐅᒡᔪᖕᓇᐅᓂᕋᖅᑕᐅᖅᑰᕐᒪᑕ ᒪᑯᐊ ᖃᐃᕋᑦᑐᐊᓗᐃᑦ ᕿᕐᓂᐅᔭᖅᖢᑎᒃ. ᐊᕙᒻᒧᑦ ᓄᖑᒪᐅᔭᖅᖢᑎᒃ. ᑕᐃᒪ ᐅᐊᖕᓇᖅ ᐊᒃᓱᕈᕈᑎᒋᓂᐊᕐᒥᔭᖓ. ᑖᓐᓇ ᓇᓗᓇᐃᒃᑯᑕᐅᒻᒥᔪᖅ. ᐃᒪᓐᓇᓕ ᑐᐊᑦᑐᕋᐅᔭᐅᙱᓪᓗᓂ. ᐃᒪᓐᓇᓗ ᒪᓂᕋᐅᙱᓪᓗᓂ ᐱᓇᓂ ᖃᐃᕋᐅᔭᖅᖢᓂ ᐃᒪᓐᓇ. ᑕᐃᒪ ᐅᐊᖕᓇᑦᑕᐅᖅ ᐊᒻᒪ ᐊᒃᓱᕈᕈᑎᒋᓂᐊᕐᒥᔭᖓ ᓯᕗᕐᖓᓂ ᑖᓐᓇ ᑕᑯᒃᓴᐅᕙᕐᒥᔪᖅ ᑕᐃᒪᓐᓇ. ᐅᕝᕙᓘᓐᓃᑦ ᐊᓄᕌᕋᓗᐊᖅᖢᓂ ᑕᕝᕙ ᑕᑯᒃᓴᐅᒃᐸᓚᖅᓯᐅᒥᒐᓗᐊᕈᓂ ᓱᓕ ᑕᐃᒪᓐᓇᐃᑦᑐᖃᒃᑲᓐᓂᓕᕈᓂ ᓱᓕ ᑕᐃᒪ ᐊᓄᕌᒃᑲᓐᓂᕐᓂᐊᖅᐳᖅ. ᑖᓐᓇ ᐅᐊᖕᓇᖅ ᐅᓪᓗᖅ ᐱᖓᓱᐃᓐᓇᐅᒍᐊᙱᒻᒪᑕ ᐃᓛᓐᓂ ᑕᒪᓂᒃ ᑕᐅᕗᖓ ᑰᔨᓚᐅᖅᐸᒃᖢᓂᓗ ᐃᓛᓐᓂᓗ ᐅᓪᓗᖅ ᐱᖓᓱᐃᓐᓇᐃᑦ ᑖᒃᑯᐊ ᐊᒃᓱᕈᓗᐊᕕᒃᐸᒃᑕᖏᑦ ᑐᓴᐅᒪᓇᖅᑐᖅ, ᖃᐅᔨᒪᓇᖅᑐᕐᓗ. ᑖᒃᑯᐊ ᐱᖓᓱᙳᕋᓗᐊᖅᐸᑕ ᑕᐃᒪᓐᓇ ᖃᐃᕋᐅᔭᖅᑐᒥᒃ ᑕᑯᒃᓴᐅᔪᖃᖅᐸᑦ. ᑕᐃᒪ ᓱᓕ ᐊᓄᕌᒃᑲᓐᓂᕐᓂᐊᓕᕆᕗᖅ ᑭᖑᓂᒃᑲᓐᓂᐊᒍ ᓱᓕ ᐊᓯᐊᓂᐅᙱᑦᑐᖅ ᐅᐊᖕᓇᒥ ᓱᓕ. ᑖᓐᓇ ᑕᐃᒪᓐᓇ ᖃᐅᔨᓯᒪᖕᒥᔭᕋ. ᐅᓪᓗᒥ ᖃᓄᖅ ᐃᓄᐃᑦ ᖃᐅᔨᒪᑎᒋᓕᖅᐸᑦ ᓯᓚᒥ? ᖃᐅᔨᒪᙱᓐᓂᖅᓴᐅᓕᖅᑐᑕ ᒪᒃᑯᐊ ᐊᖑᓇᓱᖕᓂᕐᒧᑦ ᐱᓕᕆᑎᑕᐅᙱᑦᑐᑦ. ᖃᐅᔨᒪᑎᑕᐅᙱᓪᓚᕆᑦᑐᑦ ᐃᓛᒃ ᓯᓚᐅᑉ ᐃᓕᖅᑯᓯᖓᓂᒃ. ᐊᓄᕌᓕᕐᓂᐊᕈᓯᐊᓂᒃ ᐆᒥᖓ ᖃᐅᔨᓴᙱᑦᑎᐊᖅᖢᑎᒃ ᑕᐃᒪᓐᓇ ᐃᓅᑐᐃᓐᓇᓕᕋᒥᒃ. ᖃᐅᔨᒪᙱᓐᓂᖅᓴᐅᓕᖅᑐᑦ ᓇᓗᙱᑕᒃᑲ. ᖃᓄᕐᓕ ᐃᓱᒪᓇᖅᑎᒋᕙᑦ? ᑖᓐᓇᓕ ᐊᖑᓇᓱᓕᕈᓂ, ᐊᖑᓇᓱᖃᑕᐅᓕᕈᓂ, ᓯᕐᓕᕆᖃᑦᑕᕈᓂ, ᐊᖑᑦ ᓯᕐᓕᕆᖃᑦᑕᕈᓂ, ᖁᐊᖅᓵᖃᑦᑕᕈᓂ, ᑕᕝᕙ ᖃᐅᔨᓴᓪᓚᕆᓕᑕᐃᓐᓇᖅᖢᓂ ᓱᓇᐅᕝᕙ ᐃᒪᓐᓈᖅᓯᒪᓕᖅᖢᓂ ᑕᐃᒪᓐᓇ ᐃᓱᒪᒋᔭᒃᑲ ᐊᖑᑕᐅᒍᓂ, ᐊᖑᓇᓱᖃᑕᐅᓗᓂ, ᓅᖃᑕᐅᖃᑦᑕᓕᕈᓂ ᑕᕝᕙ ᑭᓯᐊᓂ, ᓅᖃᑕᐅᖃᑦᑕᙱᒃᑯᓂ ᓯᓚᒥ ᖃᐅᔨᓴᔾᔮᙱᒻᒪᑦ ᐃᓛ. ᐊᐱᖅᑯᑎᒃᓴᖃᕈᓐᓃᕋᒪ ᖁᔭᓐᓇᒦᒻᒪᕆᐊᓗᒃ ᐅᓂᒃᑳᕈᓐᓇᖅᑲᐅᒐᕕᑦ. ᐊᒃᓱᑦ. ᑖᓐᓇ ᑕᑯᒃᓴᐅᓂᐊᓕᕐᒥᔪᖅ ᐃᓅᔪᓐᓃᖅᓯᒪᖕᒥᔪᖅᑕᐅᖅ ᐃᓅᓯᐅᑉ ᐊᓯᐊᒍᑦ ᐃᑲᔪᕋᓲᖕᒥᔪᖅ, ᐅᒃᐱᕐᓂᐅᑉ ᒥᒃᓵᒍᑦ ᐃᑲᔪᕋᓱᒃᑐᖅ. ᐃᑲᔪᕐᓂᖃᑦᑎᐊᓚᐅᖅᓯᒪᖕᒥᖕᒪᑦ ᓄᐊ ᓇᓱᒃ ᑕᑯᒃᓴᐅᓕᕐᒥᔪᖅ. ᐅᑎᐊᔪᖓᖃᙱᑦᑐᑎᑦ, ᖃᐃᕗᒍᑦ ᓱᓕ ᐃᓕᓐᓄᑦ, ᓱᓕ ᑎᑭᓯᔪᒪᒐᑦᑕ, ᓇᓗᔭᑉᑎᓐᓂ ᔩᓱᓯ ᖃᓄᖅ ᐃᓅᓚᐅᕐᒪᖔᑦ. ᐊᔪᕿᖅᓱᓚᐅᕐᒥᑎᒍᑦ, ᔩᓱᓯ ᐱᓪᓗᒍ. ᐋᒥᓐ. ᐃᓗᓯ. ᒫᓐᓇ ᓯᕗᓪᓕᕐᒥᒃ ᖁᔭᓐᓇᒦᕋᒪ ᐅᕗᖓ ᐃᓕᑦᓯᓐᓄᑦ ᐅᐸᑦᑎᐊᕈᓐᓇᕋᑉᓯ. ᐃᒪᐃᓲᖑᒐᑉᑕ ᑐᓴᖅᑲᐅᕗᒍᑦ ᐃᓂᒃᓴᐅᖅᑰᔨᙱᑦᑐᖕᓂᒃ ᕿᒻᒥᒃ ᐊᓯᖏᓐᓄᑦ, ᕿᒻᒥᒃᑯᕕᖕᓄᑦ. ᓴᓗᒪᓂᖅᓴᐅᙱᑦᑐᒥᒃ ᔩᓱᓯ ᐃᓅᓚᐅᖅᐳᖅ. ᐃᓂᖃᓚᐅᖅᐳᖅ ᑕᕝᕙᓂ ᐊᓯᐊᓂ ᐃᓂᒃᓴᖃᙱᓕᕋᒥ ᐱᐅᔪᓂ. ᐃᓂᒃᓴᖃᙱᓕᕋᒥ ᑕᐃᒪ ᓂᕐᔪᑎᑦ ᓂᕐᕕᐊᓂᒎᖅ ᓴᓗᒪᙱᑦᑐᒃᑲᓐᓂᐊᓘᒻᒥ ᒪᒪᙱᑦᑐᐊᓘᒻᒥᓗ ᐃᓅᓚᐅᖅᐳᖅ. ᑕᕝᕗᖓᓗ ᐃᓕᔭᐅᓪᓗᓂ ᐊᓐᓄᕌᕕᓂᕐᒥᒃ ᐃᒻᒧᓯᖅᓯᒪᑎᓪᓗᒍ. ᐃᖅᑲᐃᔾᔪᑎᖃᕈᓐᓇᖅᐳᒍᑦ ᐅᕙᒍᓪᓕ ᒎᑎᐅᑉ ᓵᖓᓂ. ᐱᖁᔭᕆᙱᑕᖏᓐᓂᒃ ᒪᓕᓕᕌᖓᑉᑕ ᑕᐃᒪᓐᓇᒻᒪᕆᐊᓗᒃ ᓴᓗᒪᐃᑦᑐᒦᑉᐳᒍᑦ. ᓱᓕ ᒎᑎᐅᑉ ᐊᓂᕐᓂᖓᑕ ᐃᓂᒋᔪᒪᕚᑎᒍᑦ. ᐃᓂᒋᓇᓱᐊᖅᐹᑎᒍᓪᓗ, ᑭᓯᐊᓂ ᐅᕙᒍᑦ ᑕᓗᕈᒃᑯᑎᕙᒃᐳᒍᑦ. ᐃᓂᒋᔭᐅᔪᓐᓇᕐᒪᖔᑉᑕ ᑖᑦᓱᒧᖓ ᐱᐅᔪᐊᓘᒻᒧᑦ. ᓱᓕ ᒎᑎ ᐅᑕᖅᑭᕗᖅ ᐃᓂᒋᔪᒪᕚᑎᒍᑦ. ᓱᓕ ᐅᓪᓗᒥ ᐅᑕᖅᑭᕚᑎᒍᑦ ᐃᓂᒋᔪᒪᓪᓗᑕ ᐆᒻᒪᑎᕗᑦ ᓴᓗᒪᙱᒃᑲᓗᐊᖅᐸᓪᓘᓐᓃᑦ. ᐊᓯᐊᓂ ᐃᓂᒃᓴᖃᙱᒻᒪᑦ. ᖃᐃᔪᓐᓇᖅᐳᒍᑦ ᑕᒪᐅᖓ ᑐᒃᓯᐊᕐᕕᖕᒧᑦ. ᑐᑭᓯᔪᒪᓪᓗᑕ ᔩᓱᓯ ᖃᓄᖅ ᐃᓅᓚᐅᕐᒪᖔᑦ. ᖁᔭᓕᔾᔪᑎᖃᖅᐳᒍᑦ ᐊᖏᔪᒥᒃ. ᐃᓂᒃᓴᐅᖅᑰᔨᙱᑎᓪᓗᑕ ᑖᑦᓱᒧᖓ. ᐆᒻᒪᑎᑦᑎᓐᓂ ᐊᓂᕐᓂᖅ ᐃᔾᔪᕐᓇᐃᑦᑐᖅ ᐃᓂᖃᖅᑎᑕᐅᒻᒪᑦ. ᑖᑦᓱᒧᖓᓗ ᓴᐃᒪᓂᕐᒥᒃ ᑐᓂᓯᕕᐅᖃᑦᑕᖅᐳᒍᑦ. ᐃᓂᒃᓴᐅᖅᑰᔨᙱᑎᓪᓗᑕ ᖁᕕᐊᓱᒍᓐᓇᖅᐳᒍᑦ ᐅᓪᓗᒥ ᐊᒡᓛᑦ. ᑕᒪᓐᓇ ᐱᓪᓗᒍ ᔩᓱᓯᐅᑉ ᐃᓅᕕᐊ ᐅᖃᐅᑎᒋᔭᐅᕗᖅ ᐅᓂᒃᑲᐅᓯᐅᓪᓗᓂ ᓘᑲᓯᒧᑦ. ᓘᑲᓯᐅᑉ ᑎᑎᕋᖅᑕᖏᓐᓂ ᑕᕝᕙᓂ ᐅᓂᒃᑲᐅᑎᒋᔭᐅᒻᒪᑦ. ᓱᓕ ᐅᓐᓄᒃ ᑐᑭᓯᒃᑲᓐᓂᕐᓂᐊᖅᐳᒍᑦ ᖃᓄᖅ ᕿᔾᔪᑕᖃᕐᒪᖔᑦ. ᑕᕝᕙᓂᓗ ᐃᕐᓂᕕᒃᓴᖓ ᓇᓪᓕᐅᑎᕗᖅ, ᐊᓱᐃᓛᖑᕗᖅ. ᖃᐅᔨᓚᐅᙱᓚᒡᒎᖅ ᖃᓄᖅ ᕿᔾᔪᑕᖃᕐᒪᖔᕐᒥᒃ ᒎᑎᐅᑉ ᐃᓱᒪᓯᒪᓂᖓᓂᒃ ᐱᑦᓕᐊᒧᑦ ᐊᐃᔭᕆᐊᖃᓕᕋᒥ. ᐱᖁᑎᒥᖕᓃᓐᓇᖅ, ᐃᖕᒥᖕᓃᓐᓇᕐᓗ ᐃᓱᒪᒋᓚᐅᖅᐳᑦ ᐅᓄᖅᑐᑦ. ᓱᓕ ᒎᑎᐅᑉ ᐃᓱᒪᓯᒪᓂᖓᓄᑦ ᔩᓱᓯ ᐃᕐᓂᐊᖑᔭᕆᐊᖃᓚᐅᖅᐳᖅ. ᑭᖑᓪᓕᐅᒍᑎᒡᓕ ᐃᓂᒃᓴᒥᒃ ᓄᖑᕈᑦᓴᐅᓪᓗ, ᑐᔪᕐᓂᕕᖕᓂ ᓄᖑᕈᑦᓴᐅᒐᒥᒃ. ᓱᓇᐅᕝᕙᓕ ᐃᓂᒃᓴᒥᒃ ᓇᓂᓯᓚᐅᖅᐳᖅ ᐱᐅᙱᑦᑐᒥᒃ ᑭᓯᐊᓂ. ᑕᒪᑦᓴ ᔩᓱᓯᐅᑉ ᐃᓅᔾᔪᑎᒋᓚᐅᖅᑕᖓ ᐱᐅᔪᑦ ᐱᔾᔪᑎᒋᓇᒋᑦ. ᐅᕙᑦᑎᓐᓂᒃ ᑕᓗᕈᒃᑯᑎᓕᖃᑦᑕᖅᐳᒍᑦ ᔩᓱᓯᒦᖃᑕᐅᔪᓐᓇᕐᒪᖔᑦᑕ. ᐱᐅᙱᓐᓂᕗᓪᓗ, ᑕᒻᒪᕐᓂᕗᓪᓗ ᐃᒋᑦᑐᒪᓇᒋᑦ. ᔩᓱᓯᐅᑉᓕ ᓴᓗᒻᒪᖅᑎᑦᑐᓐᓇᖅᐹᑎᒍᑦ ᑖᑉᓯᒧᖓ ᐅᖅᑲᕆᒃᓴᐅᑎᒋᒍᑉᑎᒋᑦ. ᓲᕐᓗ ᑕᑯᒐᑉᓯ ᐃᙱᖅᑏᑦ ᐅᓄᕐᓂᖅᓴᐅᕗᑦ, ᐃᓚᓐᓇᕆᔭᕗᓪᓗ ᐅᑯᐊ, ᔮᓐ ᓄᓕᐊᖓᓗ ᐃᓚᐅᒻᒪᑎᒃ. ᐃᓚᒌᓐᓇᖅᑕᕗᑦ ᑕᒫᓃᓕᕐᒪᑎᒃ ᑕᐃᒪᙵᑦ, ᖃᓪᓗᓈᖑᒐᓗᐊᕐᒪᑎᒃ. ᐃᓚᒌᓐᓇᖅᑕᕗᑦ. ᒫᓐᓇᓕ ᐃᙱᖅᑎᐅᓂᕐᒧᑦ ᐊᓱᐃᓛ ᐱᒋᐊᖅᑐᖅ ᔩᓱᓯᐅᑉ ᐃᓅᕕᐊᓂ. ᐊᒃᓱᐊᓗᒃ ᖁᔭᓕᕗᒍᑦ ᑖᑦᓱᒥᖓ. ᐃᓇᑕᐅᕗᒍᓪᓕ ᑖᒃᑯᐊ ᑕᐃᒫᑦᑕᐅᖅ ᐃᓇᑕᐅᕗᒍᑦ ᑭᓇᑐᐃᓐᓇᖅ. ᐅᕙᑦᑎᓐᓂᒃ ᑕᓗᕈᒃᑯᑎᓚᐅᖅᐳᒍᑦ, ᐅᖃᕈᓐᓇᙱᓐᓇᑉᑕ ᖃᓪᓗᓈᑐᑦ, ᖃᓪᓗᓈᑦ ᖃᓄᖅ ᑐᓴᕋᔭᕐᒪᖔᑕ. ᐃᓄᒃᑐᑦᑕᐅᖅ ᑐᑭᓯᓇᓱᐊᖅᑐᑦ, ᑐᑭᓯᖃᑎᒋᖃᑦᑕᖅᐸᕗᑦ. ᐱᐅᓕᔭᐅᓂᖅ ᑕᒪᓐᓇ, ᑕᒪᐃᓐᓄᑦ ᐱᖕᒪᑦ, ᐃᓄᖕᓄᑦ, ᐃᓐᓇᕐᓄᑦ, ᓱᕈᓯᕐᓄᑦ, ᐃᓅᓱᒃᑐᓄᑦ ᑕᒪᐃᓐᓄᑦ. ᑭᓱᒥᒃ ᐊᑐᕐᓂᕐᓗ ᐃᓱᒪᓕᕌᖓᑦᑕ, ᓇᕐᕈᓇᖅᑐᐊᓗᒃᑐᑦ ᐃᓂᒃᓴᐅᖅᑰᔨᙱᑦᑐᓪᓗ ᑕᐃᒪᐃᓕᖃᑦᑕᖅᐳᒍᑦ. ᔩᓱᓯᐅᑉ ᐃᓅᔾᔪᑎᒋᓚᐅᖅᐹᑎᒍᑦ, ᓴᓗᒻᒪᖅᓴᐃᔪᒪᓪᓗᓂ ᐆᒻᒪᑎᑦᑎᓐᓂ. ᐱᖃᑕᐅᓗᑯᓪᓗᑕ ᐅᒃᐱᖅᑑᖃᑎᒌᓄᑦ ᑖᑦᓱᒥᖓ. ᐊᓱᐃᓛ ᑐᖁᑕᐅᔭᕆᐊᖃᓚᐅᙱᑉᐸᑦ ᖃᓄᖅ ᓴᓗᒻᒪᖅᓴᐅᒐᔭᕐᒪᖔᑦ ᐆᒻᒪᑎᕗᑦ ᐃᓱᒪᕗᓪᓗ. ᑕᐃᒪ ᑐᑭᓯᓛᖅᐳᒍᑦ ᔩᓱᓯᐅᑉ ᖃᓄᖅ ᐃᑲᔪᕐᓂᖓᓂᒃ. ᑕᐃᑦᓱᒪᓂ ᑐᓴᖃᑦᑕᓚᐅᖅᓯᒪᕗᓯ ᔩᓱᓯ ᐱᓇᓱᐊᓗᒃᑎᓪᓗᒍ. ᐅᖃᓚᐅᕐᒪᑦ ᐊᒡᓛᑦ ᐃᒪᓐᓇ: ᐊᔪᖅᑐᓖᑦ ᖃᐃᖁᔭᖅᑐᖅᐸᒃᑲ. ᐊᔪᖅᑐᓖᑦ ᖃᐃᖁᔭᖅᑐᖅᐸᒃᑲ. ᐃᓗᐊᖅᑐᑦᑎᓇᒋᑦ. ᑕᐃᒫᒃᑲ ᐹᖅᑎᑕᐅᓲᖑᕗᒍᑦ. ᓇᓗᓇᐃᒃᑯᑕᖅᑖᖁᓪᓗᑕ, ᔩᓱᓯᒧᓪᓗ ᐱᖃᑕᐅᔪᓐᓇᖁᓪᓗᑕ. ᖁᕕᐊᓱᙱᓕᕌᖓᑦᑕ, ᖁᕕᐊᓱᒐᓱᐊᖅᐸᒃᑯᒍᑦ. ᖁᕕᐊᓇᖅᑐᒥᒃ ᕿᓂᖅᑐᑕ ᐊᓯᑦᑎᓐᓂ. ᓇᓂᓯᓪᓛᙱᑦᑐᒍᓪᓕ. ᑕᒻᒪᕐᓂᕋᖅᑕᐅᒐᓗᐊᖅᐸᑦ ᐱᓇᓱᐊᕐᓂᕗᑦ. ᐃᓂᒋᔪᒪᕚᑎᒍᑦ ᔩᓱᓯᐅᑉ. ᒫᓐᓇ ᓱᓕ ᐅᑕᖅᑭᔭᐅᒍᑦ ᐃᓂᒃᓴᐅᓪᓗᑕ ᑖᑦᓱᒥᖓ. ᖁᕕᐊᓲᑎᒋᓚᐅᖅᑕᕗᑦ ᐃᓂᒋᔪᓐᓇᕐᒪᑎᒍᑦ. ᐊᒻᒪᓗ ᓴᓗᒻᒪᖅᑎᑦᑐᓐᓇᕐᒪᑎᒍᑦ. ᓴᓗᒪᐃᑦᑐᐊᓘᓕᓚᐅᖅᑎᓪᓗᑕ ᑕᒻᒪᕐᓂᑦᑎᓐᓄᑦ, ᐃᒃᓵᓐᓂᑦᑎᓐᓄᓪᓗ. ᐅᑎᓚᐅᖅᑕ ᔩᓱᓯᒧᑦ ᐱᐅᓕᔭᐅᖁᓪᓗᑕ. ᓴᐃᒪᓂᕐᒥᑦᑐᓕ ᓯᕕᒋᓂᐊᖅᐹᑎᒍᑦ. ᑐᑭᓯᑎᓪᓗᑕᓗ ᐃᓱᒪᔭᖓ ᑭᓲᒻᒪᖔᑦ. ᒫᓐᓇ ᑕᓗᒃᑯᑦᑐᐃᓐᓇᙱᓪᓗᓯ. ᐅᒃᐱᕐᓂᖃᓚᐅᕆᑦᑎ ᔩᓱᓯᒧᑦ. ᐅᑕᖅᑭᔭᐅᕈᓯ ᐅᕙᖓᓗ. ᐅᑕᖅᑭᔭᐅᓚᐅᕋᒪ ᐊᓱᐃᓛᒃ ᑕᐃᒪ ᐅᖃᕈᓐᓇᖅᐳᒍᑦ. ᒫᓐᓇ ᐃᓅᔾᔪᑎᒋᓚᐅᖅᐹᑎᒍᑦ ᐱᐅᓕᔭᐅᖁᓪᓗᑕ. ᑕᒪᑦᓴᑐᐊᖑᔪᖅ ᒫᓐᓇ ᐱᑎᓕᒃᓴᐅᒍᑦ. ᓄᖅᑲᕐᕕᒃᓴᑦᑎᓐᓂ ᑎᑭᑕᐅᔭᕆᐊᕐᒥᒐᑦᑕ ᐃᑉᐸᒃᓵᒍᑦ ᑕᐅᑐᓛᕆᕈᕕᓯ ᐊᓯᐊᓂ ᑕᕝᕙᐅᕗᓯ.